ꓤ ꓠꓬꓲ ꓤ ꓐꓴ꓾ ꓮꓽ ꓙꓵ ꓢꓴ ꓧꓪꓸ ꓧꓪ ꓕꓱ ꓕꓲ ꓠꓽ ꓢꓲ ꓒꓽ ꓦꓬꓼ ꓠꓬꓲ ꓗꓪ ꓣꓳꓽ ꓐ ꓙꓽ ꓪ ꓟ ꓢꓲꓽ ꓫꓬ ꓕꓳ ꓶ ꓠꓬ ꓟ-ꓕꓲ ꓕꓳ ꓶ 14 ꓕꓱ 22 ꓝꓲꓸ ꓗꓪ ꓐꓰ 33 ꓝꓲꓸ ꓗꓪ ꓞꓲ ꓥ ꓡꓳ꓿ ꓢꓲꓽ ꓫꓬ ꓕꓳ ꓶ ꓔꓯ ꓧꓶꓸ ꓕꓯ ꓣꓳꓽ ꓠ ꓠꓹ ꓓꓴ ꓬꓰ ꓡꓯ꓿ ꓬꓰ-ꓢꓴ ꓡꓰ ꓞꓳ ꓜꓴꓻ ꓔꓯ ꓬꓲꓼ ꓙꓲ ꓝꓲ ꓔꓬ ꓕꓯ ꓬꓲ ꓠꓬ ꓞꓼ ꓐꓰ ꓛꓳꓽ ꓒꓯꓹ ꓐꓴ ꓔꓯ ꓡꓲ ꓗꓪ ꓓꓵꓽ ꓡꓰ ꓝꓲ ꓢꓲ ꓬꓲ ꓪꓽ ꓔꓯ ꓧꓶꓸ ꓕꓯ ꓖꓳ ꓐꓽ ꓢꓲ ꓗꓪ ꓙꓰ ꓝꓲˍ ꓡꓳ꓿ ꓞꓳ ꓜꓴꓻ ꓔꓯ ꓬꓲꓼ ꓙꓰ ꓗꓷ ꓗꓸ ꓠꓯꓸ ꓬꓲ ꓠꓽ ꓬꓲ ꓕꓲ ꓣꓳˍ ꓡꓰ ꓪꓽ ꓘꓴ ꓠꓹ ꓟ ꓪꓽ ꓝꓲ ꓗꓪ ꓓꓯ ꓙꓰ ꓢꓲ ꓟꓲ ꓬꓰˍ ꓟꓲ ꓬꓲ ꓕꓲ ꓣꓳˍ ꓡꓰ ꓖꓳ ꓗꓪ ꓔꓬ ꓡꓳ꓿ ꓗꓳ ꓡꓳ ꓥ ꓟꓲ ꓛꓳꓽ ꓒꓯꓹ ꓐꓴ ꓜꓲꓽ ꓔ ꓟ ꓡꓲ ꓠꓽ ꓬꓲ ꓡꓳ ꓐꓱ ꓘꓶꓽ ꓗꓪ ꓐꓰ ꓶꓽ ꓤ ꓗꓳꓹ ꓞꓹ ꓕꓯ ꓟꓲꓽ ꓦꓲ ꓙꓱꓼ ꓡ ꓢꓲ ꓬꓲ ꓡꓯꓼ ꓟꓰꓽ ꓡꓰ ꓡꓲ ꓔꓯ ꓶꓹ ꓡꓰ ꓝꓲˍ ꓡꓳ꓿ ꓠꓯꓼ ꓢ ꓚꓱꓹ ꓗꓪ ꓚꓳꓸ ꓛꓳꓽ ꓚꓱꓹ ꓠꓬꓲꓽ ꓗꓴꓸ ꓝꓲꓸ ꓗꓪ ꓬꓰ-ꓢꓴ ꓠꓬ ꓬꓲ ꓡꓳ ꓐꓱ ꓕꓯꓽ ꓢꓲ ꓫꓱꓽ ꓢꓲ ꓬꓲ ꓪꓽ ꓔꓬ ꓗꓪ ꓡ ꓡꓳ꓿ ꓬꓲ ꓡꓳ ꓐꓱ ꓕꓯꓽ ꓢꓲ ꓗꓪ ꓬꓲ ꓫꓱꓽ ꓔꓬ ꓟ ꓔꓯ ꓛꓳꓽ ꓒꓯꓹ ꓐꓴ ꓟꓳꓻ ꓗꓷ ꓠꓬ ꓦꓲ ꓡꓲ ꓢꓲ ꓫꓱ ꓗꓳꓸ ꓫꓱ ꓦ ꓥ ꓡꓳ ꓐꓯ ꓢꓲ ꓜꓳꓺ ꓠꓬꓲ ꓘꓴ ꓔꓴ ꓡ ꓡꓳ꓿ ꓬꓰ-ꓢꓴ ꓠꓽ ꓞꓼ ꓐꓰ ꓬꓲ ꓪꓽ ꓔꓯ ꓫꓸ ꓕꓱ ꓡ ꓢꓲ ꓠꓲꓹ ꓪꓴꓽ ꓪꓴꓽ ꓔꓬ ꓥꓪ ꓥ ꓡꓳ ꓕꓽ ꓜꓳ ꓐꓯ ꓖꓶˍ ꓡꓳ꓿ ꓒꓲ-ꓕꓱ ꓡꓰ ꓬꓲ ꓔꓯ ꓒꓳꓹ ꓖꓶ ꓢꓲ ꓢꓲ ꓒꓽꓳ꓾ ꓠꓴ ꓥ ꓠꓬ ꓬꓲ ꓙ ꓕꓯꓽ ꓢꓲ ꓗꓪ ꓫꓱꓽ ꓢꓲ ꓠꓴ ꓔꓬ ꓗꓪ ꓡ ꓠꓹ ꓟ ꓥꓪ ꓔꓯ ꓕꓵꓼ ꓪꓽ ꓖꓶ ꓡꓯ ꓐꓯˍ ꓡꓳ꓿ ꓬꓰ-ꓢꓴ ꓡꓰ ꓡꓯ ꓐꓯ ꓗꓷ ꓠꓬ ꓒꓲ-ꓕꓱ ꓠꓽ ꓡꓲ ꓗꓪ ꓐꓰ ꓬꓯꓼ ꓡ ꓢꓲ ꓬꓲ ꓙ ꓕꓯꓽ ꓢꓲ ꓬꓰ-ꓢꓴ ꓔꓬ ꓗꓪ ꓫꓱꓽ ꓙꓰˍ ꓡꓳ꓿ ꓗꓳ ꓡꓱ ꓥ ꓟꓲ ꓟꓲꓽ ꓦꓲ ꓓꓽ ꓟ ꓙꓱꓽˍ ꓟ ꓔꓯ ꓟꓳꓻ ꓗꓷ ꓠꓬ ꓒꓲ-ꓕꓱ ꓠꓽ ꓜꓳꓺ ꓡꓰ ꓠꓬꓲ ꓦꓱ ꓡꓰˍ ꓐꓰ ꓗꓹ ꓢꓲ ꓢꓲ ꓒꓽꓳ ꓥꓪ ꓔꓯ ꓚꓱꓸ ꓤ ꓡꓯ ꓐꓰ ꓘꓴˍ ꓡꓳ꓿ ꓬꓰ-ꓢꓴ ꓠꓽ ꓞꓼ ꓐꓰ ꓬꓲ ꓡꓯꓼ ꓒꓯꓹ ꓛꓱꓹ ꓓꓳ ꓡ ꓢꓲ ꓒꓲ-ꓕꓱ ꓔꓯ ꓖꓳ ꓗꓷ ꓢꓲ ꓠꓬꓲ ꓙꓱ ꓠꓲꓹ ꓣꓳ ꓢꓳ ꓮꓸ ꓫꓵ ꓪꓴꓸ ꓠꓬꓲ ꓓꓵꓽ ꓙꓽ ꓟꓬꓽ ꓡ ꓐꓯˍ ꓡꓳ꓿ ꓬꓲ ꓪꓽ ꓠꓬꓲꓽ ꓣꓳ ꓡꓲ ꓗꓪ ꓓꓵꓽ ꓡꓰˍ ꓠꓬ ꓟꓲꓽ ꓦꓲ ꓙꓱꓽ ꓠꓽ ꓪꓳ꓿ ꓡꓲ ꓗꓪ ꓚꓬꓹ ꓢꓴ ꓠꓬ ꓬꓲ ꓔꓯ ꓪꓴꓸ ꓓꓵ ꓕꓱꓼ ꓢꓲ ꓠꓴ ꓠꓽ ꓚꓱꓸ ꓚꓱꓹ ꓪꓴ-ꓢ ꓮ ꓐꓲ ꓥꓳ ꓐꓰ ꓐꓯˍ ꓡꓳ꓿ ꓕꓱ ꓟ ꓠꓬ ꓪꓴ-ꓢ ꓬꓲ ꓶ ꓓꓳ ꓫꓱ ꓓꓴ ꓥ ꓡꓳ꓿ ꓬꓲꓼ ꓤ ꓠꓬꓲ ꓤ ꓐꓴꓳ꓾ ꓢꓲꓽ ꓫꓬ ꓕꓳ ꓶ ꓕꓱ ꓟ ꓗꓪ ꓐꓰ ꓣꓳ ꓢꓳ ꓣꓴ ꓓꓴ ꓣꓳ ꓫꓬꓼ ꓪꓽ ꓣꓴ ꓓꓴ ꓡꓲ ꓫꓱꓽ ꓔꓯ ꓣꓳ ꓡꓳꓸ ꓟꓳˍ ꓡꓳ꓿ ꓬꓲ ꓪꓴꓸ ꓕꓲ ꓫꓱꓽ ꓠꓬ ꓢꓲ ꓒꓽ ꓬꓰ-ꓢꓴ ꓐꓰ ꓠꓶꓽˍ ꓕꓯ ꓢꓲ ꓒꓽ ꓬꓰ-ꓢꓴ ꓞꓲ ꓡ ꓕꓯ ꓬꓲ ꓡꓯꓼ ꓟꓰꓽ ꓟꓲꓽ ꓦꓲ ꓕꓳꓽ ꓥꓳꓽ ꓙꓱꓼˍ ꓡꓳ ꓐꓯˍ ꓟ ꓣꓳ ꓢꓷꓸˍ ꓡꓳ꓿ ꓣꓳ ꓟꓳꓻˍ ꓡꓳ꓿ ꓬꓲ ꓝꓲ ꓓꓴ ꓐꓴ ꓠꓬ ꓡꓲ ꓕꓯꓽ ꓢꓲ ꓗꓪ ꓐꓰ ꓙꓲ ꓔꓬ ꓕꓯ ꓟꓲꓽ ꓦꓲ ꓕꓳꓽ ꓥꓳꓽ ꓚꓱ ꓚꓱ ꓙꓱꓼ ꓡ ꓡꓳ꓿ ꓬꓲ ꓪꓽ ꓡꓲ ꓔꓯ ꓶꓻ ꓡꓱ ꓡꓰˍ ꓡꓳ꓿ ꓖꓳ ꓕꓯ ꓢꓲ ꓒꓽ ꓬꓰ-ꓢꓴ ꓙ ꓖꓴ ꓫꓴꓽ ꓡ ꓡꓳ ꓐꓰ ꓡꓳꓸ ꓟꓳˍ ꓡꓳ꓿ ꓕꓱ ꓟ ꓡꓰ ꓐꓰ ꓟꓸ ꓟꓲ ꓬꓲ ꓪꓴꓸ ꓕꓲ ꓔꓳ ꓥ ꓟ ꓕꓲ ꓪ ꓔꓲ ꓕꓳ ꓶ 19 ꓕꓱ 9 ꓝꓲꓸ 11 ꓝꓲꓸ ꓗꓪ ꓐꓰ 13 ꓝꓲꓸ ꓗꓪ ꓥ ꓟꓲ ꓣꓳ ꓡꓳꓸ ꓟꓳˍ ꓟ ꓠꓬ ꓟꓷꓽ ꓠꓷꓹ ꓝꓸ ꓒ ꓲ-ꓡꓲ-ꓬ ꓠꓬ ꓶꓻ ꓘꓴ ꓕꓲ ꓟ ꓗꓪ ꓔꓬ ꓕꓯ ꓪꓴ-ꓢ ꓠꓬ ꓬꓲ ꓔꓯ ꓓꓳ ꓡ ꓝꓲˍ ꓡꓳ꓿ ꓧꓶꓸ ꓕꓯ ꓟꓲꓽ ꓦꓲ ꓓꓽ ꓟ ꓙꓱꓼˍ ꓡꓳ꓿ ꓟꓲꓽ ꓦꓲ ꓓꓽ ꓟ ꓘꓴꓽ ꓠꓯꓸ ꓘꓴꓽ ꓗꓪ ꓪꓴ-ꓢ ꓟꓽ ꓔꓬ꓿ ꓝꓮꓲ ꓟꓬꓱꓽ ꓓꓵˍ ꓟ ꓒꓬꓱꓼ ꓡ ꓡꓳ꓿ ꓟꓬꓱꓽ ꓓꓵˍ ꓟ ꓘꓴꓽ ꓗꓪ ꓥ ꓟꓲ ꓪꓴ-ꓢ ꓟꓽ ꓔꓬ꓿ ꓝꓮꓲ ꓮꓸ ꓔꓳꓸ ꓐꓬ ꓠꓬꓲ ꓞꓻ ꓠꓬꓲ ꓕꓱ ꓡꓱ ꓐꓰ ꓬꓲ ꓫꓬꓼ ꓐ ꓙꓽˍ ꓡꓳ꓿ ꓬꓲ ꓟꓳꓻˍ ꓡꓳ꓿ ꓖꓳ ꓡꓱ ꓐꓯ ꓥ ꓟꓲ ꓖꓳ ꓟ ꓘꓴꓽ ꓗꓪ ꓠꓬ ꓪꓴ-ꓢ ꓟꓽ ꓔꓬ꓿ ꓪꓴ-ꓢ ꓠꓬ ꓟꓲꓽ ꓦꓲ ꓤ ꓒꓲ ꓒꓲ ꓗꓪ ꓬꓲ ꓫꓬꓼ ꓠꓴꓽ ꓠꓴ ꓐꓰ ꓓꓳ ꓡ ꓟ ꓔꓯ ꓣꓳ ꓐ ꓙꓽˍ ꓡꓳ꓿ ꓖꓳ ꓡꓱ ꓠꓬꓲ ꓪꓴ-ꓢ ꓐꓰ ꓠꓶꓽ ꓐꓰ ꓣꓳ ꓢꓲ ꓪꓽ ꓓꓽ ꓟ ꓠꓬ ꓟꓲꓽ ꓦꓲ ꓕꓳ ꓥꓳꓽ ꓓꓽ ꓟ ꓬꓲꓻ ꓡꓯꓼ ꓟꓲꓽ ꓓꓽ ꓟ ꓙꓱꓼˍ ꓡꓳ꓿ ꓮꓸ ꓔꓳꓸ ꓐꓬ ꓠꓬꓲ ꓕꓱ ꓡꓱ ꓐꓰ ꓗꓹ ꓡꓳ ꓐꓯˍ ꓟ ꓣꓳ ꓡꓳꓸ ꓟꓳˍ ꓡꓳ꓿ ꓠꓬꓲ ꓠꓬꓲ ꓶꓼ ꓓꓳ ꓫꓱꓹ ꓓꓳ ꓗꓪ ꓥ ꓟꓲ ꓢꓲ ꓒꓽ ꓬꓰ-ꓢꓴ ꓬꓲ ꓪꓽ ꓔꓯ ꓞꓲ ꓡ ꓕꓯ ꓬꓲ ꓪꓽ ꓡꓲ ꓠꓬ ꓙꓱ ꓙꓱ ꓶꓻ ꓡꓱˍ ꓡꓳ꓿ ꓖꓳ ꓡꓱ ꓠꓬꓲ ꓣꓳ ꓤꓲ ꓗꓪ ꓠꓲꓹ ꓢ ꓟꓲ ꓢ ꓓꓴ ꓮꓽ ꓘꓶꓸ ꓔꓳꓹ ꓜꓳꓽˍ ꓕꓯ ꓟꓲꓽ ꓦꓲ ꓕꓳ ꓥꓳꓽ ꓟꓲꓽ ꓦꓲ ꓡꓯꓼ ꓟꓲ ꓔꓯ ꓫꓱꓸˍ ꓟ ꓣꓳ ꓠꓲꓹ ꓢ ꓓꓴ ꓟꓬ ꓑꓬ ꓓꓴ ꓠꓲꓹ ꓟ ꓪꓽ ꓧꓶ ꓓꓴ ꓥ ꓠꓬ ꓕꓲ ꓫꓵꓽ ꓫꓵꓽ ꓣꓳ ꓤꓲ ꓗꓪ ꓔꓳꓹ ꓜꓳꓽ ꓡ ꓕꓯ ꓮ ꓕꓯ ꓥ ꓟꓲ ꓢ ꓙꓲ ꓟꓳꓽ ꓙꓲ ꓓꓴ ꓔꓳꓹ ꓜꓳꓽ ꓡ ꓕꓯ ꓣꓳ ꓠꓬ ꓪꓴ-ꓢ ꓐꓰ ꓒ ꓠꓶꓽ ꓗꓪ ꓔꓬ ꓡꓳ ꓐꓯˍ ꓟ ꓬꓲ ꓪꓴꓸ ꓕꓲ ꓫꓵꓽ ꓣꓳ ꓔꓯ ꓢꓷꓸ ꓡꓰ ꓝꓲˍ ꓟ ꓥ ꓡꓳ꓿ ꓮ ꓡꓲ ꓔ ꓥ ꓐꓯ ꓠꓬ ꓪꓴ-ꓢ ꓐꓰ ꓠꓶꓽ ꓢꓴ ꓠꓬ ꓕꓱ ꓡꓱ ꓢ ꓙꓲ ꓟꓳꓽ ꓙꓲˍ ꓟ ꓟꓲꓽ ꓦꓲ ꓕꓳ ꓥꓳꓽ ꓖꓳ ꓟ ꓠꓬ ꓮ ꓕꓯ ꓥ ꓟꓲ ꓜꓳꓽ ꓘꓪ ꓡꓳ꓿ ꓖꓳ ꓡꓱ ꓐꓯ ꓥ ꓟꓲ ꓪꓴ-ꓢ ꓠꓬ ꓬꓲ ꓞꓲ ꓡ ꓟ ꓑꓶꓸ ꓓꓴ ꓬꓲ ꓠꓬ ꓚꓱꓹ ꓙˍ ꓡꓳ ꓐꓯˍ ꓟ ꓣꓳ ꓢꓷꓸ ꓠ ꓗꓹ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓪꓴ-ꓢ ꓠꓬ ꓮꓸ ꓫꓵˍ ꓟꓲ ꓬꓰ ꓐ ꓡ ꓢꓴ ꓥ ꓡꓳ ꓐꓯˍ ꓟ ꓣꓳ ꓔꓯ ꓢꓷꓸ ꓐ ꓡ ꓝꓲˍ ꓡꓳ꓿ ꓠꓬꓲꓸ ꓠꓬꓲ ꓶꓼ ꓓꓳ ꓫꓱꓹ ꓓꓳ ꓗꓪ ꓢꓲ ꓒꓽ ꓬꓰ-ꓢꓴ ꓠꓬ ꓟꓲꓽ ꓦꓲ ꓕꓳ ꓥꓳꓽ ꓔꓯ ꓥ ꓟꓲ ꓬꓲ ꓡꓰ ꓠꓽ ꓡꓰ ꓝꓲˍ ꓟ ꓡꓰ ꓟꓽ ꓞꓲ ꓬꓲ ꓚꓲ ꓛꓬ ꓥ ꓟꓲ ꓬꓲ ꓙꓬ ꓕꓯꓽ ꓢꓲ ꓗꓪ ꓙ ꓖꓴ ꓫꓱꓽˍ ꓡꓳ꓿ ꓕꓱ ꓟ ꓠꓬ ꓬꓲ ꓪꓽ ꓠꓬꓲˍ ꓟ ꓥ ꓡꓳ꓿ ꓟꓲ ꓠꓯ ꓕꓱ ꓟ ꓗꓪ ꓮꓸ ꓫꓵˍ ꓟꓲ ꓬꓲ ꓐꓯ ꓘꓶꓽ ꓠ ꓠꓹ ꓡꓳ꓿ ꓟꓲ ꓠꓯ ꓕꓱ ꓟ ꓗꓪ ꓫꓸ ꓫꓱꓽ ꓫꓸ ꓙꓵꓽ ꓣꓱꓽ ꓫꓵꓽ ꓣꓱꓽ ꓙꓰ ꓮꓽ ꓙꓵ ꓬꓲ ꓐꓯ ꓘꓶꓽ ꓕꓲ ꓘꓶꓽ ꓠꓬ ꓮꓽ ꓙꓵ ꓒꓬꓱꓼ ꓡ ꓡꓳ꓿ ꓕꓱ ꓟ ꓡꓰ ꓐꓰ ꓞꓳ ꓫꓵꓻ ꓔꓯ ꓥ ꓟꓲ ꓫꓸ ꓬꓯꓼ ꓡ ꓐ ꓡ ꓝꓲ ꓡ ꓡꓳ꓿ ꓟꓲ ꓠꓯ ꓕꓱ ꓟ ꓗꓪ ꓬꓲ ꓬꓰ ꓟꓽ ꓐ ꓡ ꓫꓵꓽ ꓮꓸ ꓫꓵˍ ꓠꓬꓲ ꓟꓽ ꓙꓳ ꓐꓯˍ ꓟ ꓣꓳ ꓫꓬꓼ ꓪꓽ ꓣꓳ ꓓꓴ ꓠꓬꓲꓽ ꓫꓵꓽ ꓕꓲ ꓫꓵꓽ ꓟ ꓥ ꓡꓳ꓿ ꓢꓲ ꓒꓽ ꓬꓰ-ꓢꓴ ꓔꓯ ꓙꓵꓻ ꓕꓯ ꓢꓲ ꓒꓽ ꓬꓰ-ꓢꓴ ꓠꓬ ꓣꓳ ꓔꓯ ꓬꓲ ꓡꓰ ꓮꓸ ꓫꓵ ꓥ ꓟꓲ ꓬꓰ ꓐ ꓡ ꓟ ꓑꓶꓸ ꓓꓴ ꓬꓲ ꓪꓴꓽ ꓘꓶꓽ ꓗꓷ ꓐ ꓡ ꓡꓳ ꓐꓯˍ ꓟ ꓣꓳ ꓙꓵꓻ ꓡꓯ꓿ ꓢ ꓫꓵꓽ ꓕꓲ ꓫꓵꓽ ꓟ ꓠꓬ ꓒꓲ-ꓕꓱ ꓠꓬ ꓬꓲ ꓙꓬ ꓕꓯꓽ ꓢꓲ ꓗꓪ ꓙ ꓖꓴ ꓫꓱꓽˍ ꓟ ꓡꓰ ꓐꓰ ꓣꓳ ꓥ ꓟꓲ ꓢꓲ ꓒꓽ ꓬꓰ-ꓢꓴ ꓔꓯ ꓡꓳꓸ ꓕꓯ ꓣꓳ ꓠꓬ ꓬꓲ ꓙꓬ ꓕꓯꓽ ꓢꓲ ꓗꓪ ꓥ ꓟꓲ ꓙ ꓖꓴ ꓫꓱꓽ ꓐ ꓡ ꓥꓳ ꓐꓯˍ ꓟ ꓣꓳ ꓔꓯ ꓢꓷꓸ ꓡꓰ ꓝꓲˍ ꓟ ꓥ ꓡꓳ꓿ ꓬꓲ ꓙꓬ ꓐꓰ ꓐꓯˍ ꓟ ꓠꓬ ꓣꓳ ꓮ ꓟꓶ ꓓꓳ ꓔꓬ ꓟ ꓬꓲ ꓙꓬ ꓐꓰ ꓐꓯˍ ꓟ ꓔꓯ ꓟꓽ ꓥ ꓐꓰ ꓣꓳ ꓞꓳ ꓜꓴꓻ ꓔꓬ ꓟ ꓦꓬꓼ ꓠꓬꓲ ꓗꓪ ꓠꓲꓹ ꓢ ꓟꓬ ꓢ ꓓꓴ ꓘꓶꓻ ꓡꓶꓽ ꓗꓽ ꓡ ꓓꓴ ꓫꓬꓼ ꓐꓽ ꓪꓴꓽ ꓧꓶ ꓓꓴ ꓕꓱ ꓡꓱ ꓫꓵꓽ ꓔꓳꓹ ꓜꓳꓽ ꓡ ꓕꓯ ꓣꓳ ꓠꓬ ꓢꓲ ꓒꓽ ꓬꓰ-ꓢꓴ ꓒꓬꓱꓽ ꓔꓯ ꓡꓰ ꓡꓳꓸ ꓠꓬꓲˍ ꓕꓯ ꓠꓬ ꓣꓳ ꓮ ꓡꓲ ꓥ ꓟꓲ ꓟꓽ ꓦꓱ ꓓꓵꓽ ꓬꓰ ꓟꓽ ꓠꓬꓲꓸ ꓓꓵꓽ ꓬꓰ꓿ ꓖꓳ ꓡꓱ ꓐꓯ ꓥ ꓟꓲ ꓣꓳ ꓠꓬ ꓢꓲ ꓒꓽ ꓬꓰ-ꓢꓴ ꓒꓬꓱꓽ ꓔꓯ ꓟꓽ ꓡꓳꓸ ꓡꓳꓸ ꓐꓰ ꓠꓲꓸ ꓐꓽ ꓔꓯ ꓡꓳꓸ ꓠꓬꓲ ꓟꓲꓽ ꓦꓲ ꓕꓳ ꓥꓳꓽ ꓙꓳˍ ꓟ ꓔꓯ ꓡꓳꓸ ꓠꓬꓲˍ ꓠꓬ ꓒꓲ-ꓕꓱ ꓡꓰ ꓐꓰ ꓣꓳ ꓥ ꓟꓲ ꓦꓵꓻ ꓓꓵꓽ ꓙꓰˍ ꓥꓳ꓿ ꓣꓳ ꓬꓳ ꓚꓰꓸ ꓟ ꓠꓬ ꓢꓲ ꓒꓽ ꓬꓰ-ꓢꓴ ꓒꓬꓱꓽ ꓟꓬ ꓔꓯ ꓡꓰ ꓡꓳꓸ ꓠꓬꓲ ꓢꓲ ꓠꓬꓲ ꓞꓳ ꓙꓳ ꓠꓹ ꓟ ꓥ ꓡꓳ꓿ ꓮ ꓡꓲ ꓫꓵꓽ ꓔꓳꓹ ꓣꓳˍ ꓥ ꓟꓲ ꓢꓲ ꓒꓽ ꓬꓰ-ꓢꓴ ꓔꓯ ꓡꓳꓼ ꓬꓲ ꓔꓯ ꓙꓵꓻ ꓐꓯˍ ꓟ ꓣꓳ ꓔꓯ ꓫꓬꓼ ꓪꓽ ꓖꓶ ꓡ ꓡꓳ꓿ ꓝꓮꓲ ꓡꓲ ꓫꓵꓽ ꓕꓲ ꓫꓵꓽ ꓟ ꓠꓬ ꓢꓲ ꓒꓽ ꓬꓰ-ꓢꓴ ꓠꓬ ꓒꓲ-ꓕꓱ ꓡꓯ ꓙꓵꓻ ꓠꓲꓹ ꓣꓴ ꓢꓴ ꓮꓸ ꓫꓵ ꓑꓶꓸ ꓓꓴ ꓓꓵꓽ ꓙꓽ ꓟꓬꓹ ꓡ ꓐꓰ ꓐꓯ ꓢꓲ ꓠꓬꓲ ꓔꓯ ꓚꓱꓸˍ ꓟ ꓔꓯ ꓣꓳ ꓡꓳꓸ ꓟꓳˍ ꓡꓳ꓿ ꓣꓳ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓣꓳ ꓦꓱꓹ ꓓꓵꓽ ꓙꓰ ꓕꓯ ꓣꓳ ꓟꓽ ꓗꓴꓸ ꓕꓯ ꓟꓽ ꓢꓷꓸ ꓕꓯ ꓠꓬꓲꓸ ꓠꓬꓲ ꓒꓲ-ꓕꓱ ꓡꓰ ꓐꓰ ꓢꓲ ꓒꓽ ꓪꓴꓽ ꓥꓪ ꓔꓯ ꓚꓱꓸ ꓙ ꓡꓯ ꓐꓰ ꓐꓯ ꓠ ꓔ ꓡꓳ ꓐꓯˍ ꓟ ꓣꓳ ꓢꓷꓸ ꓠ ꓗꓹ ꓡꓳ꓿ ꓒꓲ-ꓕꓱ ꓠꓬ ꓬꓲ ꓬꓲꓻ ꓙꓬ ꓕꓯꓽ ꓢꓲ ꓗꓪ ꓐꓰ ꓦꓱꓹ ꓓꓵꓽ ꓙꓰ ꓕꓯ ꓢꓲ ꓒꓽ ꓬꓰ-ꓢꓴ ꓔꓯ ꓘꓴꓻ ꓓꓰꓽˍ ꓡꓳ꓿ ꓚꓱꓸ ꓙ ꓡꓯ ꓐꓰ ꓐꓯˍ ꓡꓳ꓿ ꓬꓲꓼ ꓤ ꓠꓬꓲ ꓤ ꓐꓴ ꓠꓴ ꓜꓲ ꓗꓪ ꓠꓴ ꓧꓪꓸ ꓟꓴꓽ ꓘꓴ ꓫꓵꓽ ꓠꓴ ꓟꓯꓻ ꓟꓴꓽ ꓘꓴ ꓫꓵꓽ ꓶꓻ ꓝꓮꓲ ꓠꓴ ꓔꓳꓹ ꓜꓳꓽ ꓟꓽ ꓘꓴ ꓘꓽ ꓡ ꓟꓽ ꓐ ꓡ ꓫꓵꓽ ꓶꓻ ꓕꓲ ꓫꓵꓽ ꓣꓳˍ ꓠꓬ ꓠꓬꓲꓸ ꓠꓬꓲ ꓢꓲ ꓒꓽ ꓬꓰ-ꓢꓴ ꓗꓪ ꓐꓰ ꓠꓴ ꓔꓯ ꓬꓲ ꓔꓯ ꓘꓴꓻ ꓓꓰꓽ ꓠꓹ ꓟ ꓐꓱ ꓶ ꓬꓲ ꓠꓲꓹ ꓫꓵˍ ꓡꓳ꓿ ꓥꓪ ꓔꓯ ꓚꓱꓸ ꓙ ꓡꓯ ꓢꓲ ꓒꓽꓳ ꓐꓰ ꓐꓯ ꓖꓳ ꓡꓱ ꓬꓰ ꓠꓬ ꓣꓳ ꓙꓵꓻ ꓠꓲꓹ ꓗꓪ ꓐꓰ ꓞꓳ ꓙꓳˍ ꓟ ꓐꓰ ꓕꓲ ꓡꓰꓹꓼ ꓐꓰ ꓠꓬꓲꓸ ꓠꓬꓲ ꓢꓲ ꓒꓽ ꓬꓰ-ꓢꓴ ꓬꓲ ꓐꓯˍ ꓟ ꓡꓰ ꓐꓰ ꓙꓵꓻ ꓠꓲꓹ ꓣꓳ ꓢꓴ ꓞꓳ ꓤ ꓟꓶ ꓥ ꓐꓰ ꓙꓵꓻ ꓠꓲꓹ ꓪꓴꓽ ꓢꓴ ꓞꓳ ꓤ ꓒꓬꓱꓼ ꓡ ꓢꓲ ꓠꓬꓲ ꓣꓳ ꓔꓯ ꓠꓬꓲꓸ ꓞꓹ ꓔꓬ ꓟ ꓣꓳ ꓔꓯ ꓦꓱꓻ ꓡꓱ ꓝꓲˍ ꓟ ꓬꓲꓻ ꓙꓬ ꓗꓪ ꓐꓰ ꓓꓳ ꓐ ꓡ ꓢꓲ ꓠꓬꓲ ꓢꓲ ꓒꓽ ꓬꓰ-ꓢꓴ ꓐꓰ ꓕꓲ ꓪꓺꓼ ꓔꓬ ꓟꓶ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓮ ꓕꓯ ꓥ ꓟꓲ ꓢꓸ ꓙꓵ ꓟꓶ ꓙꓲ ꓝꓴ ꓔꓳ ꓙꓳ ꓕꓯ ꓢꓲ ꓒꓽ ꓬꓰ-ꓢꓴ ꓐꓰ ꓒ ꓕꓲ ꓔꓬ ꓟ ꓔꓯ ꓢꓷꓸ ꓝꓮꓲ ꓢꓲ ꓒꓽ ꓬꓰ-ꓢꓴ ꓠꓬ ꓮꓸ ꓫꓵ ꓟꓲ ꓬꓲ ꓐ ꓡ ꓢꓴ ꓐꓯ ꓟ ꓡ ꓔꓯ ꓙꓵꓻ ꓕꓱ ꓟ ꓡꓰ ꓟꓶ ꓞꓲ ꓬꓲ ꓐꓰ ꓕꓲ ꓡꓰꓹꓼ ꓞꓳ ꓙꓳ ꓠꓬ ꓣꓳ ꓟꓲ ꓠꓯ ꓕꓱ ꓟ ꓗꓪ ꓙꓳ ꓢ ꓟ ꓟꓶ ꓢꓲ ꓠꓬꓲ ꓕꓲ ꓞꓲꓼ ꓕꓲ ꓑ ꓫꓬꓼ ꓟꓬ ꓟꓶ ꓥꓳ ꓐꓰ ꓢꓲ ꓛꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓡꓳ꓿